ꓮꓽ ꓢꓲ ꓔꓯ ꓧꓪ ꓧꓪ ꓠꓬꓲ ꓠꓬꓲ ꓥ ꓟꓲ ꓣꓳ ꓡꓲ ꓢꓴ ꓓꓳ ꓫꓵ ꓐꓯ ꓒꓬꓱ ꓔꓶ ꓡꓲ ꓢꓴ ꓜꓶ The Lisu Times ꓗꓪ ꓐꓰ ꓧꓪ ꓧꓪ ꓐꓰ ꓐꓯ ꓢꓲ ꓠꓬꓲ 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 ꓟ ꓓꓳ ꓔꓯ ꓡꓯꓼ ꓫꓵ ꓚ ꓟ ꓖꓶ ꓩꓴ ꓡ ꓥꓳ꓿ ꓠꓬꓲ ꓠꓬꓲ ꓟ ꓓꓳ ꓠꓽ ꓠꓲ ꓮ ꓡ ꓘꓹ ꓗꓪ ꓡꓲ ꓢꓴ ꓫꓵꓽ ꓕꓲ ꓣꓳ ꓐꓶ ꓢꓰꓼ ꓢꓲ ꓠꓬ ꓔꓴ ꓛꓳ ꓗꓷ ꓟ ꓓꓳ꓿ ꓝꓮꓲ ꓔꓲ ꓟ ꓟꓽ ꓞꓲ ꓠꓯ ꓑꓰ ꓓꓳ ꓗꓪ ꓕꓲ ꓪꓽ 144 ꓟ ꓓꓳ ꓩꓴ ꓡ ꓟ ꓓꓳ꓿ ꓝꓮꓲ ꓔꓲ ꓟ ꓟꓽ ꓞꓲ ꓓꓲ ꓑꓯ ꓬꓲ ꓗꓪ ꓜꓽ ꓠꓬꓲ ꓛꓳ ꓣꓳ ꓐꓶ ꓢꓰꓼ ꓟ ꓓꓳ ꓚ ꓟ ꓖꓶ ꓩꓴ ꓡ ꓥꓳ꓿ ꓖꓳ ꓡꓱ ꓠꓬꓲ ꓓꓳ ꓫꓵ ꓔꓯ ꓪꓴꓸ ꓔꓴ ꓗꓪ ꓐꓰ ꓟꓴꓽ ꓗꓪ ꓛꓲ ꓠ ꓡꓳꓸ ꓓꓴ ꓬꓲ ꓡꓯ꓿ ꓓꓳ ꓫꓵ ꓬꓲ ꓪꓴꓸ ꓓꓰꓽ ꓟ ꓗꓪ ꓠꓽ ꓠꓲ ꓮ ꓡ ꓘꓹ ꓗꓪ ꓡꓲ ꓢꓴ ꓒ ꓕꓲ ꓣꓳ ꓐꓶ ꓢꓰꓼ ꓢꓲ ꓠꓬꓲ ꓬꓲ ꓫꓵꓻ ꓟꓳ ꓔꓯ ꓮꓸ ꓔꓳꓸ ꓗꓪ ꓛꓳ ꓗꓷꓳ ꓐꓰ ꓐꓯ ꓟ ꓓꓳ ꓚ ꓟ ꓖꓶ ꓩꓴ ꓡ ꓥꓳ꓿ ꓟꓽ ꓙꓲ ꓓꓽ ꓡꓳ ꓒꓱ ꓮ ꓡ ꓘꓹ ꓗꓪ 2022 ꓘꓳꓼ 9 ꓦ ꓟ 17 ꓠꓬꓲ ꓕꓯ ꓟꓬ ꓟ ꓟꓯꓼ ꓐꓴ ꓡꓰ ꓡꓲ ꓢꓴ ꓒ ꓕꓲ ꓣꓳ ꓔꓯ ꓐꓶ ꓢꓰꓼ ꓢꓲ ꓠꓬꓲ ꓬꓲ ꓫꓵꓻ ꓟꓳ ꓔꓯ ꓠꓽ ꓠꓲ ꓮꓸ ꓔꓳꓸ ꓛꓳ ꓗꓷꓳ ꓐꓰ ꓐꓯ ꓡꓳ꓿ ꓟꓬ ꓟ ꓟꓯꓼ ꓡꓰ ꓐꓶ ꓢꓰꓼ ꓢꓲ ꓠꓬꓲ ꓫꓵꓻ ꓟꓳ ꓔꓯ ꓮꓸ ꓔꓳꓸ ꓛꓳ ꓗꓷ ꓢꓴ ꓡ ꓞꓳ ꓬꓲ ꓟꓲ ꓠꓽ ꓠꓲ ꓮ ꓡ ꓘꓹ ꓗꓪ ꓔꓬ ꓟ ꓡꓯꓼ ꓟꓲ ꓓꓶ ꓥ ꓪ꓿ ꓬꓲ ꓠꓽ ꓠꓲ 35 ꓘꓳꓼ ꓙꓳ ꓢꓴ ꓥ ꓪ꓿ ꓬꓲ ꓠꓬ ꓬꓲꓻ ꓙꓬ ꓡꓳ ꓗꓪ ꓐꓰ ꓡ ꓡ ꓟ ꓙ ꓖꓴ ꓗꓪ ꓟꓬ ꓟ ꓟꓯꓼ ꓪꓴꓸ ꓔꓯ ꓠꓬꓲ ꓕꓯ ꓕꓲ ꓡꓰ ꓜꓲ ꓡꓯꓽ ꓘꓳ ꓢꓲ ꓠꓬꓲ ꓐꓶ ꓢꓰꓼ ꓟ ꓥ ꓪ꓿ ꓐꓶ ꓢꓰꓼ ꓗꓷ ꓡꓳ ꓕꓯ ꓬꓲ ꓧꓪꓽ ꓗꓳ ꓓꓵꓽ ꓔꓯ ꓥ ꓟꓬ ꓔꓳꓸ ꓛꓳ ꓗꓷ ꓐꓷ ꓐꓰ ꓖꓴ ꓗꓪ ꓔꓬ ꓢꓴ ꓕꓲ ꓣꓳ ꓡꓰ ꓐꓯ ꓡꓳ꓿ ꓬꓲ ꓠꓬ ꓠꓬꓲ ꓐꓶ ꓡ ꓛꓴ ꓟ ꓔꓯꓹ ꓢꓲ ꓠꓬꓲ ꓡ ꓡ ꓟ ꓙ ꓖꓴ ꓗꓪ ꓟꓬ ꓟ ꓟꓯꓼ ꓪꓴꓸ ꓡꓰ ꓗꓽ ꓡ ꓠꓬꓲ ꓙꓳ ꓢꓲ ꓠꓬꓲ ꓔꓶ ꓘꓰꓻ ꓙꓬ ꓟ ꓗꓪ ꓖꓼ ꓢꓰꓼ ꓖꓼ ꓐꓶ ꓢꓰꓼ ꓟ ꓥ ꓡꓳ ꓐꓰ ꓐꓯ ꓡꓳ꓿ ꓮ ꓡ ꓘꓹ ꓠꓬ ꓟꓴ ꓙꓲ ꓠꓽ ꓡꓳ ꓒꓱ ꓔꓱꓹ ꓫꓵ ꓗꓪ ꓐꓰ ꓟꓲ 10 ꓕꓶꓻ ꓛꓲ ꓙꓳ ꓟ ꓞꓳ ꓘꓹ ꓕꓲ ꓘꓹ ꓥ ꓪ꓿ ꓓꓳ ꓫꓵ ꓠꓬꓲꓽ ꓟ ꓕꓲ ꓟ ꓗꓪ ꓠꓽ ꓠꓲ ꓠꓯ ꓑꓲ ꓓꓴ ꓗꓪ ꓕꓵꓼ ꓪꓽ ꓬꓲ ꓚ 144 ꓓꓳ ꓩꓴ ꓡ ꓟ ꓓꓵꓽ ꓚ ꓟ ꓖꓶ ꓩꓴ ꓡ ꓥꓳ꓿ ꓠꓯ ꓑꓲ ꓓꓴ ꓗꓪ ꓟ ꓡꓳ ꓒꓱ ꓦꓲ ꓟ ꓐꓱ ꓕꓵꓼ ꓪꓽ ꓬꓲ ꓚ 144 ꓔꓯ 2022 ꓘꓳꓼ 9 ꓦ ꓟ 17 ꓠꓬꓲ ꓕꓽ ꓕꓳ ꓶ ꓐꓳ ꓔ ꓡꓳ꓿ ꓥ ꓪ ꓙꓵꓽ ꓗ ꓠ ꓐ 144 ꓕꓱ ꓕꓲ ꓟ ꓟ ꓠꓽ ꓠꓲ ꓥꓪꓽ ꓣꓳ ꓕꓯꓽ ꓢꓲ ꓗꓪ ꓙꓳ ꓜꓲ ꓟꓽ ꓓ ꓢ ꓘꓪ 12 ꓙꓵꓹ ꓗꓪ ꓐꓰ ꓠꓯꓼ 4 ꓙꓵꓹ ꓗꓪ ꓛꓲ ꓙ ꓖꓴ ꓙ ꓐꓽ ꓗꓪ ꓙꓲ ꓚꓳ ꓟꓽ ꓓ ꓐꓯ ꓟ ꓕꓵꓼ ꓪ ꓥ ꓪ꓿ ꓟꓽ ꓜꓳꓽ ꓟꓽ ꓔꓱꓹ ꓬꓰ ꓡ ꓢꓴ ꓙꓳˍ ꓠꓬꓲ ꓕꓱ ꓡꓱ ꓬꓰˍ ꓟ ꓥ ꓡꓳ ꓐꓰ ꓐꓯ ꓔ ꓡꓳ꓿ ꓠꓯ ꓑꓲ ꓓꓴ ꓡꓳ ꓒꓱ ꓕꓱ ꓕꓲ ꓟ ꓟ ꓠꓽ ꓠꓲ ꓟꓬ ꓟ ꓗꓴꓷꓼ ꓗꓯ ꓑꓲ ꓔꓶ ꓥ ꓢꓲ ꓠꓬꓲ ꓕꓱ ꓕꓲ ꓟ ꓟ ꓗꓪ ꓠꓽ ꓠꓲ ꓗꓴꓷꓼ ꓙꓵꓽ ꓜꓴ ꓬꓲ ꓚꓰ ꓔꓶ ꓢꓲ ꓠꓬꓲ ꓔꓬ ꓟ ꓙꓵꓽ ꓢꓴ ꓟꓴ ꓢꓴ ꓐꓴ ꓔꓬ ꓟ ꓡꓳ ꓒꓱ ꓕꓲ ꓟ ꓥ ꓪ꓿ ꓓꓳ ꓫꓵꓽ ꓬꓲ ꓟꓶꓽ ꓓꓰꓽ ꓟ ꓗꓪ ꓠꓽ ꓠꓲ ꓓꓯ ꓑꓰꓸ ꓬꓲ ꓗꓪ ꓜꓽ ꓠꓲ ꓛꓳꓼ ꓣꓳ ꓐꓶ ꓢꓰꓽ ꓟ ꓓꓳꓽ ꓚ ꓟꓸ ꓖꓶ ꓩꓴ ꓡ ꓥꓳ꓿ 2022 ꓘꓳꓼ 9 ꓦ ꓟ 16 ꓠꓬꓲ ꓮꓽ ꓡ ꓟꓳꓼ ꓡꓳ 12 ꓙꓵꓻ ꓛꓲ ꓛꓲ ꓡ ꓕꓽ ꓓꓯ ꓑꓰꓸ ꓬꓲ ꓡꓰ ꓗꓳꓸ ꓘꓹ ꓗꓪ ꓟꓬꓽ ꓟ ꓟꓯꓼ ꓙꓱ ꓦꓲ M135 ꓗꓪ ꓐꓰ ꓐꓶ ꓡ ꓠꓬꓲ ꓡ ꓟ ꓙꓳꓽ ꓗꓪ ꓕꓳ ꓶ ꓢꓳ ꓔꓬ ꓟ ꓜꓽ ꓠꓲ ꓛꓳꓼ ꓣꓳ ꓫꓵꓻ ꓐꓰ ꓐꓯ ꓡꓳ꓿ ꓖꓳ ꓗꓪ ꓐꓶ ꓢꓰꓽ ꓟ ꓡꓲ ꓣꓳ ꓠꓻ ꓓꓴ ꓡꓰ ꓢꓲ ꓠꓬꓲ ꓛꓬꓼ ꓪꓴꓸ ꓗꓪ ꓧꓳꓽ ꓙꓰ ꓗꓸ ꓠꓯꓸ ꓫꓵꓻ ꓢꓴ ꓠꓬꓲꓸ ꓣꓳ ꓥ ꓡꓳ ꓐꓰ ꓐꓯ ꓡꓳ꓿ ꓖꓳ ꓟ ꓡꓰ ꓟꓽ ꓞꓲ ꓑ ꓫꓬꓼ ꓞꓳ ꓟꓴꓽ ꓫꓵꓽ ꓣꓳ ꓥ ꓟꓲ ꓐꓶ ꓢꓰꓽ ꓐꓰ ꓐꓯ ꓡꓳ꓿ ꓡ ꓠꓹ ꓟ ꓗꓪ ꓥ ꓟꓲ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓠꓬꓲꓸ ꓠꓬꓲ ꓓꓳ ꓫꓵ ꓠꓽ ꓠꓲ ꓕꓲ ꓗꓪ ꓛꓲ ꓡꓰ ꓥ ꓢꓴ ꓪ ꓮꓸ ꓙꓵ ꓢꓲ ꓔꓯ ꓧꓪꓸ ꓧꓪ꓿